ꓠꓲꓹ ꓠꓴ ꓟ ꓬꓲꓼ ꓤ ꓠꓬꓲ ꓤ ꓐꓴ ꓠꓬꓲꓸ ꓠꓬꓲ ꓦ ꓢꓲ ꓪꓽ ꓣꓳ ꓓꓴ ꓠꓬꓲ ꓟ-ꓕꓲ ꓕꓳ ꓶ 23 ꓕꓱ 13 ꓝꓲꓸ ꓐꓰ 22 ꓝꓲꓸ ꓗꓪ ꓛꓲ ꓥ ꓡꓳ꓿ ꓟꓸ ꓟꓲ ꓘꓴꓽ ꓗꓪ ꓠꓬ ꓢꓲ ꓒꓽ ꓬꓰ-ꓢꓴ ꓠꓬ ꓠꓲꓹ ꓟ ꓠꓬꓲꓽ ꓔꓱꓹ ꓣꓱꓽ ꓢꓴ ꓒ-ꓣꓲ-ꓢꓲ ꓐꓴ ꓔꓯ ꓫꓱꓹ ꓔꓱꓹ ꓖꓶˍ ꓟ ꓬꓲ ꓪꓽ ꓠꓲꓹ ꓟ ꓠꓬ ꓮ ꓡꓲ ꓙꓳˍ ꓟ ꓐꓯ ꓪꓴꓸ ꓖꓶˍ ꓟ ꓢꓲ ꓫꓬꓹ ꓕꓳ ꓶ ꓥ ꓡꓳ꓿ ꓢꓲ ꓒꓽ ꓬꓰ-ꓢꓴ ꓠꓬ ꓬꓲ ꓪꓽ ꓔꓯ ꓠꓴ ꓪꓽ ꓠꓬ ꓪꓽ ꓜꓲ ꓫꓸ ꓙꓵˍ ꓥꓳ꓿ ꓮꓸ ꓫꓵ ꓑꓶꓸ ꓓꓴ ꓥ ꓡ꓿ ꓠꓴ ꓪꓽ ꓠꓬ ꓠꓲꓹ ꓟ ꓠꓬꓲꓽ ꓔꓱꓹ ꓣꓱꓽ ꓢꓲ ꓠꓬꓲ ꓟꓶꓽ ꓛꓵꓽ ꓟ ꓒꓴ ꓔꓯ ꓣꓳ ꓢꓲ ꓦꓴ ꓢꓲ ꓠꓬꓲ ꓣꓱꓽ ꓔꓬ ꓡꓳ ꓐꓰ ꓢꓲ ꓒꓽ ꓬꓰ-ꓢꓴ ꓬꓲ ꓪꓽ ꓔꓯ ꓐꓯ ꓖꓶˍ ꓡꓳ꓿ ꓬꓲ ꓪꓽ ꓠꓬ ꓚꓵ ꓚꓵ ꓠꓲꓹ ꓟ ꓠꓬꓲꓽ ꓔꓱꓹ ꓣꓱꓽˍ ꓡꓳ꓿ ꓕꓯꓽ ꓢꓲ ꓗꓪ ꓕꓲ ꓙꓵꓽ ꓠꓲꓹ ꓟ ꓠꓯꓸꓼ ꓗꓪ ꓕꓲ ꓙꓵꓽ ꓕꓱ ꓡꓱ ꓐꓰ ꓠꓬꓲꓽ ꓔꓱꓹ ꓣꓱꓽˍ ꓟ ꓑꓶꓸ ꓓꓴ ꓬꓲ ꓪꓽ ꓠꓬ ꓪꓽ ꓜꓲ ꓫꓸ ꓙꓵˍ ꓡꓳ ꓐꓰ ꓢꓲ ꓒꓽ ꓬꓰ-ꓢꓴ ꓬꓲ ꓪꓽ ꓔꓯ ꓙꓳ ꓗꓽ ꓖꓶ ꓗꓷˍ ꓡꓳ꓿ ꓮꓸ ꓫꓵ ꓑꓶꓸ ꓓꓴ ꓬꓲ ꓪꓽ ꓠꓬ ꓪꓽ ꓜꓲ ꓫꓸ ꓙꓵˍ ꓡ꓿ ꓕꓱ ꓡꓱ ꓐꓰ ꓚꓬꓹ ꓠꓬꓲ ꓕꓯ ꓠꓲꓹ ꓟ ꓠꓬꓲꓽ ꓔꓱꓹ ꓣꓱꓽ ꓢꓴ ꓒ-ꓣꓲ-ꓢꓲ ꓐꓴ ꓠꓬ ཚོགས་ꓤ་ꓟꓲꓽ ꓙꓬ ꓗꓪ ཚོགས་ꓤ་ꓗꓳ་ꓡꓳ ꓗꓪ ꓠꓬ ꓙꓲˍ ꓟ ꓬꓰ ꓖꓶˍ ꓡꓳ꓿ ꓬꓲ ꓪꓽ ꓠꓽ ꓬꓲ ꓪꓽ ꓠꓲꓹ ꓟ ꓙꓲˍ ꓡꓳ ꓐꓯˍ ꓟ ꓢꓴ ꓔꓯ ꓟꓳꓸ ꓖꓶ ꓠꓲꓹ ꓫꓵˍ ꓡꓳ꓿ ꓬꓲ ꓪꓽ ꓠꓽ ꓙꓵꓻ ꓠꓲꓹ ꓙꓳˍ ꓡꓳ ꓐꓯˍ ꓟ ꓔꓯ ꓪꓽ ꓘꓴˍ ꓟ ꓒ ꓫꓵ ꓫꓵ ꓪꓽ ꓘꓴˍ ꓟ ꓗꓪ ꓐꓰ ꓟꓳꓸ ꓖꓶˍ ꓡꓳ꓿ ꓬꓲ ꓪꓽ ꓠꓽ ꓪꓴ-ꓢ ꓔꓯ ꓙꓲˍ ꓡꓳ ꓐꓰ ꓐꓯˍ ꓟ ཚོགས་ꓤ་ꓟꓲꓽ ꓙꓬ ꓗꓪ ꓜꓽ ꓚꓲꓸ ꓧꓪꓽ ꓚꓲꓸ ꓬꓰ ꓟꓳꓸ ꓖꓶˍ ꓡꓳ꓿ ꓮꓸ ꓫꓵ ꓥ ꓟꓲ ꓕꓱ ꓡꓱ ꓐꓰ ཚོགས་ꓤ ꓟꓲ ꓓꓳꓽ ꓖꓶ ꓠꓹ ꓟ ཚོགས་ꓤ ꓡꓰ ꓬꓲ ꓪꓽ ꓔꓯ ꓫꓱꓸ ꓖꓶ ꓠꓹ ꓟ ꓐꓱ ꓬꓲ ꓪꓽ ꓠꓬ ꓬꓰ ꓟꓳꓸ ꓖꓶˍ ꓡꓳ꓿ ꓖꓳ ꓡꓱ ꓐꓰ ꓥ ꓟꓲ ꓚꓵ ꓚꓵ ꓬꓲ ꓪꓽ ꓠꓲꓹ ꓟ ꓠꓯꓸꓼ ꓘꓴꓽ ꓗꓪ ꓠꓬ ꓖꓳ ꓠꓲꓹ ꓡꓰ ꓐꓲ ꓔ ꓡꓳ꓿ ꓬꓲ ꓪꓽ ꓠꓲꓹ ꓟ ꓠꓯꓸꓼ ꓗꓪ ꓠꓬ ꓢꓴ ꓔꓯ ꓮ ꓡꓲ ꓐꓰ ꓘꓳꓹ ꓜꓽ ꓠꓹ ꓟ ꓢꓴ ꓤ ꓖꓴ ꓢꓴ ꓤ ꓟꓶ ꓔꓯ ꓮ ꓡꓲ ꓐꓰ ꓛꓬ ꓠꓹ ꓟ ꓢꓴ ꓔꓯ ꓮ ꓡꓲ ꓐꓰ ꓶꓸ ꓤ ꓠꓹ ꓟ ꓮ ꓡꓲ ꓐꓰ ꓐꓯ ꓗꓸ ꓠꓹ ꓟ ꓓꓴꓽ ꓙꓽ ꓔꓬ ꓡꓳ꓿ ꓖꓳ ꓡꓱ ꓠꓬꓲ ꓬꓲ ꓕꓯꓽ ꓢꓲ ꓗꓪ ꓬꓰ ꓟꓳꓸ ꓖꓶˍ ꓟ ꓐꓰ ꓬꓲ ꓠꓯꓸꓼ ꓘꓴꓽ ꓗꓪ ꓚꓵ ꓚꓵ ꓒꓬꓱꓼ ꓔꓬ ꓟ ꓐꓰ ꓟꓽ ꓪꓽ ꓡꓯꓽ ꓘꓳ꓿ ꓖꓳ ꓡꓱ ꓟ ꓑꓶꓸ ꓓꓴ ꓬꓲ ꓪꓽ ꓠꓬ ꓪꓽ ꓜꓲ ꓫꓸ ꓙꓵˍ ꓥꓳ ꓐꓰ ꓢꓲ ꓒꓽ ꓬꓰ-ꓢꓴ ꓐꓯ ꓖꓶˍ ꓡꓳ꓿ ꓕꓲ ꓐꓱ ꓟ ꓠꓬ ꓬꓲ ꓕꓯꓽ ꓢꓲ ꓗꓪ ꓟꓲ ꓟꓽ ꓙꓵ ꓬꓲ ꓠꓯꓸꓼ ꓘꓴꓽ ꓗꓪ ꓟꓲ ꓟꓽ ꓙꓵ ꓙꓳˍ ꓡꓳ꓿ ꓖꓳ ꓡꓱ ꓐꓯ ꓥ ꓟꓲ ꓕꓱ ꓟ ꓠꓬ ཚོགས་ꓤ ꓥ ꓟꓲ ꓟꓽ ꓙꓵ ꓐꓰ ꓐꓯ ꓔ ꓟ ꓡꓰ ꓐꓰ ꓬꓲ ꓟꓲ ꓐꓰ ꓕꓲ ꓡꓰ ꓙꓳˍ ꓡꓳ꓿ ꓬꓲ ꓪꓽ ꓠꓬ ꓟꓽ ꓙꓵ ꓥ ꓟꓲ ꓟꓽ ꓙꓵˍ ꓟ ꓡꓰ ꓔꓬ ꓡꓳ꓿ ꓟꓽ ꓗꓶꓸ ꓠꓲꓹ ꓟ ꓠꓬꓲꓽ ꓔꓱꓹ ꓟꓽ ꓣꓱꓽ ꓟꓲ ꓟꓲ ꓠꓴ ꓥꓪ ꓛꓳ ꓫꓱꓽ ꓔꓬ ꓟ ꓟꓲꓽ ꓙꓬ ꓗꓪ ꓬꓲ ꓠꓯꓸꓼ ꓗꓪ ꓕꓲ ꓙꓵꓽ ꓬꓲ ꓕꓯꓽ ꓢꓲ ꓗꓪ ꓕꓲ ꓙꓵꓽ ꓓꓻ ꓐꓯˍ ꓟ ꓓꓴꓽ ꓙꓽ ꓠꓬꓲ ꓡꓯ꓿ ꓢꓲ ꓒꓽ ꓬꓰ-ꓢꓴ ꓠꓬ ꓮꓽ ꓙꓵ ꓔꓯ ꓟꓳꓻˍ ꓟ ꓥ ꓡꓳ꓿ ꓢꓲ ꓒꓽ ꓬꓰ-ꓢꓴ ꓣꓳ ꓮ ꓡꓲ ꓐꓰ ꓓꓴꓽ ꓙꓽ ꓔꓬ ꓐꓯˍ ꓟ ꓬꓲ ꓢꓷꓸˍ ꓡꓳ꓿ ꓢꓲ ꓒꓽ ꓬꓰ-ꓢꓴ ꓠꓬ ꓣꓳ ꓠꓲꓹ ꓟ ꓠꓯꓸꓼ ꓗꓪ ꓙꓳˍ ꓟ ꓐꓰ ꓣꓳ ꓬꓰ ꓔꓬ ꓟ ꓔꓯ ꓬꓲ ꓢꓷꓸˍ ꓡꓳ꓿ ꓪꓴ-ꓢ ꓠꓬ ꓣꓳ ꓔꓯ ꓬꓲ ꓠꓯꓸꓼ ꓘꓴꓽ ꓗꓪ ꓐꓰ ꓬꓲ ꓕꓯꓽ ꓢꓲ ꓗꓪ ꓕꓲ ꓙꓬ ꓗꓷ ꓡꓰ ꓠꓹ ꓟ ꓐꓱ ꓶ ꓣꓳ ꓔꓯ ꓢꓯꓼ ꓪꓽ ꓖꓶ ꓡ ꓔꓬ ꓡꓳ꓿ ꓖꓳ ꓡꓱ ꓠꓬꓲ ꓠꓲꓹ ꓟ ꓠꓬꓲ ꓔꓱꓹ ꓟꓽ ꓣꓱꓽ ꓣꓱꓽ ꓐꓰ ꓣꓳ ꓠꓲꓹ ꓟ ꓠꓯꓸ ꓘꓴꓽ ꓗꓪ ꓐꓰ ꓫꓸ ꓕꓱ ꓐ ꓡ ꓠꓹ ꓟ ꓟꓸ ꓖꓶ ꓐ ꓡ ꓠꓹ ꓟ ꓢꓯꓼ ꓕꓴ ꓙꓲ ꓡꓯ ꓐꓰ ꓮꓽ ꓙꓵ ꓔꓯ ꓬꓲ ꓠꓬꓲꓸ ꓖꓶ ꓠꓲꓹ ꓫꓵˍ ꓡꓳ꓿ ꓫꓸ ꓟꓳ꓿